ᱦᱮᱞᱳ, ᱦᱟᱭ ᱥᱩᱝᱜᱩᱛᱤ ᱠᱚ, ᱚᱠᱟ ᱞᱮᱠᱟ ᱢᱮᱱᱟᱜ ᱯᱮᱭᱟ? ᱵᱟᱨᱥᱤᱝ ᱦᱩᱭ ᱡᱟᱱᱟ, ᱟᱹᱞᱤᱧ ᱨᱤᱞᱥ ᱠᱚᱭᱚᱜ ᱟᱹᱞᱤᱧ ᱵᱟᱭ ᱵᱟᱲᱟ ᱡᱟᱫᱟ, ᱯᱩᱨᱟᱹ ᱵᱟᱫᱤ ᱠᱟᱹᱢᱤ ᱨᱮ ᱯᱩᱨᱟᱹ ᱵᱮᱥᱛᱚ ᱢᱮᱱᱟᱜ ᱞᱤᱧᱟ᱾ ᱟᱨ ᱱᱮ ᱱᱟᱢᱛᱟᱝ ᱫᱚ ᱪᱤᱢᱱᱟᱝ ᱱᱮ 12:30ᱴᱟ ᱦᱩᱭ ᱡᱟᱱᱟ, ᱵᱟᱫᱤ ᱞᱤᱧ ᱥᱮᱱᱚᱜ ᱛᱟᱱᱟ ᱟᱹᱞᱤᱧᱟᱜ ᱢᱤᱥᱴᱚᱨ ᱞᱚ᱾ ᱟᱨ ᱵᱟᱫᱤ ᱨᱮᱫᱚ ᱢᱟ ᱟᱨ ᱟᱵᱟᱫ ᱛᱟᱹᱠᱤᱱ ᱫᱚᱠᱤᱱ ᱢᱟᱲᱟᱝ ᱛᱮᱫᱟ, ᱟᱹᱞᱤᱧ ᱫᱚ ᱢᱩᱞᱤᱭᱟᱹ ᱠᱚᱣᱟᱜ ᱢᱟᱹᱰᱤ ᱩᱛᱩ ᱠᱚᱞᱤᱧ ᱛᱤᱠᱤ ᱵᱟᱲᱟ ᱠᱮᱱᱟ᱾ ᱟᱨ ᱱᱮᱜᱼᱮ ᱢᱟᱹᱰᱤ ᱩᱛᱩ ᱠᱚᱞᱤᱧ ᱥᱟᱢᱯᱲᱚ ᱠᱮᱫᱟ, ᱟᱹᱞᱤᱧ ᱦᱚᱸᱞᱤᱧ ᱥᱟᱢᱯᱲᱚᱱ ᱡᱟᱱᱟ᱾ ᱱᱟᱢᱛᱟᱝ ᱥᱮᱱᱚᱜ ᱛᱟᱱᱟᱞᱤᱧ ᱵᱟᱫᱤ᱾ ᱦᱚᱞᱟ ᱫᱚ ᱵᱟᱫᱤ ᱞᱤᱧ ᱠᱟᱹᱢᱤ ᱠᱟᱱᱟ᱾ ᱟᱨ ᱛᱤᱥᱤᱝ ᱫᱚ ᱢᱟᱹᱰᱤ ᱩᱛᱩ ᱠᱚ, ᱦᱚᱞᱟ ᱫᱚ ᱢᱩᱞᱤᱭᱟᱹ ᱠᱚ ᱠᱚᱢ ᱜᱮᱠᱚ ᱥᱮᱱ ᱠᱟᱱᱟ ᱪᱤ, ᱵᱟᱫᱤ ᱞᱤᱧ ᱠᱟᱹᱢᱤ ᱠᱟᱱᱟ᱾ ᱛᱤᱥᱤᱝ ᱫᱚ ᱥᱟᱺᱜᱤᱧᱚᱜ ᱠᱚ ᱥᱮᱱ ᱟᱠᱟᱱᱟ, ᱤᱱᱟᱹᱛᱮ ᱢᱟᱹᱰᱤ ᱩᱛᱩ ᱨᱮ ᱯᱩᱨᱟᱹ ᱟᱹᱞᱤᱧ ᱵᱮᱥᱛᱚ ᱢᱮᱱᱟᱜ ᱞᱤᱧᱟ, ᱢᱟᱱᱮ ᱛᱟᱭ ᱠᱟᱱᱟᱞᱤᱧ᱾ ᱟᱨ ᱢᱟᱹᱰᱤ ᱩᱛᱩ ᱠᱚ ᱤᱥᱤᱱ ᱡᱟᱱᱟ, ᱱᱮᱜᱼᱮ ᱱᱟᱢᱛᱟᱝ ᱢᱟᱹᱰᱤ ᱠᱚ ᱩᱛᱩ ᱠᱚ ᱤᱫᱤ ᱠᱟᱛᱮ ᱞᱤᱧ ᱥᱮᱱᱚᱜ ᱛᱟᱱᱟ ᱵᱟᱫᱤ᱾ ᱟᱨ ᱥᱩᱝᱜᱩᱛᱤ ᱠᱚ ᱱᱮᱠᱟᱜᱮ ᱵᱷᱤᱰᱤᱭᱳ ᱨᱮ ᱛᱟᱭ ᱟᱠᱟᱱᱚᱜ ᱯᱮ, ᱵᱟᱫᱤᱧ ᱤᱫᱤ ᱯᱮᱭᱟ ᱟᱞᱮᱭᱟᱜ ᱵᱟᱫᱤ, ᱚᱠᱚᱨᱮ ᱠᱟᱹᱢᱤ ᱦᱩᱭᱩᱜ ᱛᱟᱱᱟ, ᱵᱟᱫᱤ ᱠᱟᱹᱢᱤᱧ ᱫᱮᱠᱷᱟᱣ ᱟᱯᱮᱭᱟ᱾ ᱢᱟᱲᱟᱝ ᱮ ᱟᱵᱩ ᱛᱚᱵᱮ᱾ ᱚ ᱦᱚ, ᱦᱮᱸ, ᱟᱨ ᱟᱱᱟ ᱟᱹᱞᱤᱧᱟᱜ ᱢᱟᱹᱰᱤ ᱩᱛᱩ ᱠᱚᱨᱮ ᱦᱩᱰᱤ ᱞᱮᱞ ᱵᱟᱲᱟ ᱜᱮᱯᱮ, ᱪᱮᱫ ᱞᱮᱠᱟ ᱞᱤᱧ ᱯᱮᱠᱤᱝ ᱵᱟᱲᱟ ᱛᱮᱫᱟ᱾ ᱱᱮ ᱱᱮᱨᱮ ᱢᱟᱹᱰᱤ ᱩᱛᱩ ᱠᱚᱞᱤᱧ ᱟᱫᱟᱨ ᱛᱮᱫᱟ, ᱱᱟ ᱴᱤᱯᱤᱱ ᱨᱮ ᱚᱰᱚᱜ ᱞᱤᱧ ᱟᱫᱟᱨ ᱛᱮᱫᱟ᱾ ᱟᱹᱞᱤᱧᱟᱜ ᱵᱟᱹᱵᱩ ᱫᱚ ᱦᱟᱹᱱᱤ ᱯᱚᱭᱥᱟ ᱠᱚ ᱜᱚᱬᱟ ᱵᱟᱲᱟ ᱛᱟᱱᱟᱜᱼᱟ, ᱢᱩᱞᱤᱭᱟᱹ ᱠᱚ ᱞᱤᱧ ᱮᱢᱟ ᱠᱚᱣᱟ ᱢᱮᱱᱛᱮ, ᱢᱟᱱᱮ ᱵᱟᱫᱤ ᱛᱮᱭᱟᱜ ᱠᱚ ᱨᱟᱠᱟᱵᱚᱜᱼᱟ, ᱯᱚᱭᱥᱟ ᱮᱠᱟᱛᱷᱚᱨᱮ ᱥᱟᱵ ᱩᱛᱟᱹᱨᱮᱭᱟᱠᱚ᱾ ᱱᱮ ᱱᱮᱠᱟ ᱯᱚᱭᱥᱟ ᱠᱚᱞᱤᱧ ᱜᱚᱬᱟ ᱵᱟᱲᱟ ᱛᱟᱱᱟ, ᱫᱮᱠᱷᱟ ᱜᱮᱢ ᱪᱤ ᱠᱚᱨᱮ ᱪᱤᱢᱱᱟᱝ ᱯᱚᱭᱥᱟ, ᱪᱤᱢᱱᱟᱝ ᱡᱚᱱ ᱠᱚᱣᱟᱜ ᱵᱟᱫᱤ, ᱢᱟᱱᱮ ᱤᱭᱟᱹ ᱢᱚᱡᱩᱨᱤ᱾ 14 ᱡᱚᱱ᱾ ᱛᱤᱥᱤᱝ ᱫᱚ ᱦᱚᱞᱟ ᱫᱚ ᱯᱟᱸᱪ ᱡᱚᱱ ᱠᱚ ᱢᱩᱞᱤᱭᱟ ᱞᱮᱱᱟ᱾ ᱟᱨ ᱢᱟᱹᱰᱤ ᱠᱚ ᱥᱚᱸᱜᱮ ᱛᱮᱜᱮ ᱤᱫᱤ ᱠᱟᱛᱮ ᱞᱤᱧ ᱥᱮᱱ ᱠᱟᱱᱟ, ᱵᱟᱫᱤ ᱨᱮᱞᱤᱧ ᱠᱟᱹᱢᱤ ᱠᱟᱱᱟ᱾ ᱟᱨ ᱛᱤᱥᱤᱝ ᱫᱚ ᱥᱟᱺᱜᱤᱧᱚᱜ ᱜᱮᱭᱟ ᱠᱚ ᱢᱮᱱᱛᱮ ᱦᱩᱰᱤ ᱞᱮᱴ ᱧᱚᱜ ᱡᱟᱱᱟᱞᱤᱧ ᱥᱮᱱᱚᱜ ᱵᱟᱲᱟ ᱛᱟᱱ ᱞᱚᱜᱼᱚ᱾ ᱟᱨ 14 ᱡᱚᱱ ᱢᱩᱞᱤᱭᱟ ᱞᱮ ᱞᱟᱜᱟ ᱛᱟᱠᱚᱣᱟ᱾ 14 ᱡᱚᱱ ᱢᱟᱱᱮ ᱛᱤᱥᱤᱝ ᱜᱮ ᱛᱚᱨᱟᱝ ᱪᱷᱟᱵᱟᱣᱟ, ᱛᱚᱲᱟ ᱜᱟᱹᱰᱤᱴᱟ ᱡᱟᱦᱟᱸ ᱵᱟᱹᱠᱤ ᱛᱟᱭᱱᱟ᱾ ᱟᱨ ᱫᱩᱭ ᱢᱟᱬ ᱜᱮᱞᱮ ᱪᱟᱥ ᱡᱮᱫᱟ᱾ ᱢᱩᱞᱤᱭᱟᱹ ᱠᱚᱠᱚ ᱵᱟᱫᱤ ᱛᱮᱭᱟᱜ ᱠᱚ ᱨᱟᱠᱟᱵᱟ, ᱯᱚᱭᱥᱟ ᱞᱤᱧ ᱥᱟᱵᱟ ᱠᱚᱣᱟ᱾ ᱟᱠᱚ ᱵᱤ ᱟᱠᱚᱣᱟᱜ ᱦᱚᱨᱟ ᱛᱮᱠᱚ ᱥᱮᱱᱟ ᱚᱲᱟᱜ ᱛᱮ, ᱟᱹᱞᱤᱧ ᱦᱚᱸ ᱦᱤᱡᱩᱜᱟ ᱟᱹᱞᱤᱧ᱾ ᱟᱨ ᱨᱤᱞᱥ ᱠᱚ ᱵᱟᱠᱟ ᱞᱤᱧ ᱵᱟᱭ ᱵᱟᱲᱟ ᱡᱮᱫᱟ, ᱱᱮ ᱵᱟᱨᱥᱤᱝ ᱦᱩᱭ ᱡᱟᱱᱟ, ᱵᱤᱡᱤ ᱨᱮ ᱢᱮᱱᱟᱜ ᱞᱤᱧᱟ᱾ ᱱᱮ ᱵᱟᱫᱤ ᱠᱟᱹᱢᱤ ᱠᱚ ᱪᱷᱟᱵᱟ ᱡᱟᱱ ᱨᱮ ᱦᱟᱲᱮ ᱨᱤᱞᱥ ᱠᱚᱞᱤᱧ ᱵᱟᱭ ᱵᱟᱲᱟᱭᱟ᱾ ᱛᱚᱵᱮ ᱥᱩᱝᱜᱩᱛᱤ ᱠᱚ ᱱᱮᱠᱟᱜᱮ ᱛᱟᱭᱭᱟ ᱠᱟᱱᱚᱜ ᱯᱮ, ᱵᱟᱫᱤᱧ ᱫᱮᱠᱷᱟᱣ ᱯᱮᱭᱟ ᱛᱟᱹᱞᱤᱧᱟᱜ, ᱢᱟᱱᱮ ᱛᱟᱞᱮᱭᱟᱜ ᱵᱟᱫᱤ ᱢᱟᱲᱟᱝ ᱥᱟᱞ ᱵᱷᱤᱰᱤᱭᱳ ᱠᱚᱨᱮ ᱱᱮᱠᱟᱜᱮ ᱛᱟᱭᱭᱟ ᱠᱟᱱᱚᱜ ᱯᱮ᱾ ᱚᱲᱟᱜ ᱠᱚᱞᱤᱧ ᱪᱟᱹᱵᱤ ᱛᱩᱠᱟ ᱛᱟᱱᱟ, ᱚᱲᱟᱜ ᱨᱮ ᱡᱮᱛᱟᱭ ᱵᱟᱹᱱᱩᱜ ᱠᱚᱣᱟ ᱛᱟᱞᱮᱭᱟᱜ᱾ ᱟᱵᱟ ᱢᱟ ᱛᱟᱹᱠᱤᱱ ᱦᱚᱸ ᱵᱟᱫᱤ, ᱟᱹᱞᱤᱧ ᱦᱚᱸ ᱵᱟᱫᱤ ᱞᱤᱧ ᱥᱮᱱᱚᱜ ᱛᱟᱱᱟ᱾ ᱚᱲᱟᱜ ᱠᱚ ᱪᱟᱹᱵᱤ ᱛᱩᱠᱟ ᱡᱮᱫᱟᱞᱤᱧ, ᱱᱮ ᱱᱟᱢᱛᱟᱝ ᱪᱟᱹᱵᱤ ᱦᱩᱭ ᱠᱮᱫᱟᱞᱤᱧ᱾ ᱢᱚᱱᱮ ᱡᱮᱫᱟᱞᱤᱧ ᱱᱟᱢᱛᱟᱝ᱾ ᱵᱟᱦᱮᱨ ᱨᱮᱭᱟᱜ ᱥᱤᱞᱯᱤᱝ ᱱᱟ ᱠᱚᱬ ᱠᱚᱦᱚᱱᱛᱤ? ᱵᱟᱦᱮᱨ ᱨᱮᱭᱟᱜ ᱫᱩᱣᱟᱨ ᱞᱤᱧ ᱦᱟᱸᱰᱮᱫ ᱛᱩᱠᱟ ᱛᱟᱱᱟ᱾ ᱤᱱᱟᱹ ᱫᱚ ᱩᱨᱤᱡ ᱢᱮᱨᱚᱢ ᱠᱚ ᱠᱟᱠᱚ ᱵᱚᱞᱚᱣᱟᱜᱼᱟ, ᱟᱨ ᱦᱟᱱᱟ ᱚᱲᱟᱜ ᱨᱮᱫᱚ ᱠᱩᱢᱵᱽᱲᱩ ᱠᱚ ᱠᱟᱠᱚ ᱵᱚᱞᱚᱣᱟᱜᱼᱟ᱾ ᱵᱟᱠᱲᱤ ᱵᱷᱤᱛᱟᱨ ᱨᱮ ᱠᱩᱢᱵᱽᱲᱩ ᱵᱚᱞᱚ ᱡᱟᱱ ᱨᱮᱫᱚ ᱡᱮᱛᱟ ᱚᱥᱩᱵᱤᱫᱷᱟ ᱠᱟᱜᱮ, ᱵᱟᱠᱲᱤ ᱨᱮᱫᱚ ᱡᱮᱛᱟ ᱵᱟᱹᱱᱩᱜ, ᱛᱟᱥᱟᱫ ᱠᱚᱜᱮ ᱢᱮᱱᱟᱜ᱾ ᱟᱨ ᱚᱲᱟᱜ ᱵᱷᱤᱛᱟᱨ ᱨᱮᱫᱚ ᱡᱟᱦᱟᱸ ᱜᱮ ᱢᱮᱱᱟᱜᱼᱟ, 1 ᱴᱟᱠᱟ 2 ᱴᱟᱠᱟ ᱠᱚ᱾ ᱱᱮᱜᱼᱮ ᱱᱟᱢᱛᱟᱝ ᱱᱮᱜᱼᱮ ᱟᱹᱞᱤᱧᱟᱜ ᱯᱩᱨᱟᱹ ᱱᱤᱭᱟᱹ ᱠᱟᱱᱟ, ᱟᱠᱟᱱ ᱜᱟᱹᱰᱤ ᱱᱤᱭᱟᱹ? ᱛᱷᱟᱨ, ᱢᱚᱦᱮᱱᱫᱨᱟ ᱛᱷᱟᱨ ᱛᱟᱹᱞᱤᱧᱟᱜ᱾ ᱱᱟᱢᱛᱟᱝ ᱥᱴᱟᱨᱴ ᱮᱭᱟᱞᱤᱧ, ᱱᱟᱢᱛᱟᱝ ᱞᱤᱧ ᱢᱚᱱᱮ ᱠᱮᱫᱟ ᱵᱟᱫᱤ᱾ ᱯᱩᱨᱟᱹ ᱡᱚᱛᱚᱣᱟᱜ ᱥᱟᱢᱯᱲᱚ ᱦᱩᱭ ᱡᱟᱱᱟ᱾ ᱦᱮᱞᱢᱮᱴ ᱜᱮ ᱯᱤᱸᱫᱷᱤᱵᱚᱱᱤ ᱠᱤ? ᱦᱮᱸ? ᱢᱟᱲᱟᱝ ᱥᱟᱶᱛᱮ ᱜᱮᱴᱚᱯ ᱴᱟ ᱦᱩᱰᱤ ᱵᱚᱞᱮ ᱞᱟᱹᱭᱟ᱾ ᱦᱮᱞᱢᱮᱴ ᱴᱟ ᱯᱤᱸᱫᱷᱤᱵᱚᱱᱤ ᱠᱤ? ହେଲମେଟ ଟା ମୁଁ ପୁରା ବିଲରେ ଛାଡ଼ି ଦେଇଛି। ସିଟ୍ ବେଲ୍ଟ ଟା ଟିକେ ଲଗେଇ ଦବ। ମହେନ୍ଦ୍ରା ଥାର୍ ଟା ଚଲେଇବ ମାନେ ସିଟ୍ ବେଲ୍ଟ ଟା ନ ଲଗେଇଲେ ଯେ। ଓୟା ବାବୁ, ବେଲ୍ଟ ଟା ଲଗା ଗେ, ବେଲ୍ଟ ଲଗାଅ, ସିଟ୍ ବେଲ୍ଟ ଟା ଲଗାଅ। ହଉ ତବେ ସୁଙ୍ଗୁତି କ ମଜା ତ ନେକା ଗେ, ନାମତାଙ୍ଗ ମନେ ଗେଦାଲିଙ୍ଗ, ଆଲେୟାଗ୍ ହଂସା ଲେଟ୍ ତାନା। ନେରେ ଦ ହୁଡ଼ି ଗରମା ଗରମି କ ହୁଡ଼ି ଲିଙ୍ଗ ଇଦି ନ ଜେଦା, ଇନା ଦ ବାଦିରେ ଟାଇମ୍ ପାସ୍ ବାଡ଼ାୟାଲିଙ୍ଗ, ଜମ୍ ବାଡ଼ାୟାଲିଙ୍ଗ। ଆଲେୟାଗ୍ ହାତୁମୁଡ଼ି ଛକ ରେୟାଗ୍ ଦୋକାନ। କଣ ମାଲପା ନଉଛ? ଆଇ ସରିଯିବ। କୋଉଠି ପୁରେଇବା? ବ୍ୟାଗ୍ ତ ପୁରା ପ୍ୟାକ୍ ହେଇଯାଇଛି। ଭାଗ୍ୟ ପୁରା ଆକୁରେଟ୍ ଥିଲା ଯେ। ନେ ନାମ୍‌ତାଙ୍ଗ୍ ନେ ସେନଃ ତାନାଲିଙ୍ଗ୍। ᱵᱟᱫᱤᱞᱤᱝ ᱥᱮᱴᱮᱨ ᱠᱮᱫᱟ᱾ ᱜᱟᱹᱰᱤ ᱫᱚ ᱦᱟᱱᱮ ᱦᱤᱱᱟ ᱚᱲᱟᱜ ᱛᱟᱭᱚᱢ ᱥᱟᱜ ᱨᱮᱞᱤᱝ ᱯᱟᱨᱠᱤᱝ ᱠᱮᱫᱟ᱾ ᱟᱨ ᱟᱹᱞᱤᱧ ᱫᱚ ᱦᱤᱱᱠᱩᱣᱟᱜ ᱚᱲᱟᱜ ᱛᱮᱭᱟᱜ ᱢᱚᱫ ᱜᱟᱜᱽᱨᱟ ᱫᱟᱜ ᱤᱫᱤ ᱠᱟᱛᱮ ᱞᱤᱧ ᱥᱮᱱᱚᱜ ᱛᱟᱱᱟ᱾ ᱢᱩᱞᱤᱭᱟ ᱠᱚᱠᱚ ᱱᱩ ᱵᱟᱲᱟᱭᱟ᱾ ᱱᱮᱜ ᱞᱤᱧ ᱦᱮᱨᱢᱮᱫ ᱛᱮᱫᱟ ᱫᱟᱜ ᱜᱟᱜᱽᱨᱟ᱾ ᱵᱟᱹᱵᱩ ᱫᱚ ᱦᱤᱱᱤ ᱦᱤᱱᱠᱤᱱ ᱠᱤᱱ ᱥᱮᱱ ᱛᱮᱫᱟ᱾ ᱴᱤᱯᱤᱱ ᱠᱚ, ᱢᱟᱹᱰᱤ ᱠᱚ, ᱵᱷᱩᱡᱟ ᱠᱚ᱾ ᱟᱵᱟ ᱛᱟᱹᱠᱤᱱᱟᱜ, ᱢᱟ ᱛᱟᱹᱠᱤᱱᱟᱜ ᱜᱮ ᱟᱹᱜᱩ ᱛᱮᱫᱟᱞᱤᱧ ᱡᱚᱢᱮᱭᱟᱜ ᱠᱚᱫᱚ᱾ ᱟᱨ ᱚᱰᱚᱜ ᱱᱤᱠᱩ ᱠᱚ ᱟᱹᱞᱤᱧ ᱢᱟᱹᱰᱤ ᱞᱟᱜ ᱩᱛᱩ ᱞᱟᱜ ᱞᱤᱧ, ᱤᱱᱠᱩ ᱫᱚ ᱠᱟᱠᱚ ᱦᱤᱡ ᱡᱟᱱᱟ᱾ ᱟᱨ ᱮᱴᱟᱜ ᱱᱤᱠᱩ ᱠᱚ ᱦᱤᱡ ᱟᱠᱟᱱᱟ, ᱤᱱᱠᱩ ᱫᱚ ᱯᱚᱭᱥᱟ ᱠᱚ ᱤᱫᱤᱭᱟ ᱪᱮ ᱠᱟᱱᱟ, ᱤᱱᱟᱹᱛᱮ ᱢᱟᱹᱰᱤ ᱩᱛᱩ ᱵᱷᱩᱡᱟᱣ ᱠᱟᱠᱚᱣᱟ᱾ ᱱᱮᱜᱼᱮ ᱱᱮᱠᱟ ᱞᱟᱴᱷᱟ ᱜᱮᱭᱟ ᱛᱟᱞᱮᱭᱟᱜ ᱵᱟᱫᱤ ᱥᱮᱱᱚᱜ ᱢᱟᱲᱟᱝ ᱨᱮ᱾ ᱱᱮᱨᱮ ᱫᱚ ᱪᱚᱯᱚᱞ ᱞᱤᱧ ᱵᱟᱜᱮ ᱛᱩᱠᱟᱭᱟ᱾ ᱱᱮᱨᱮ ᱫᱚ ᱪᱚᱯᱚᱞ ᱞᱮ ᱫᱚᱦᱚ ᱡᱮᱫᱟ᱾ ᱱᱤᱭᱟᱹ ᱫᱚ, ଏଟା କି ଗଛ ଲୋ? ବର ଗଛ ନା? ଆମ ହଳହର କ'ଣ କୁହନ୍ତି? ବାଳେ ଦାରୁ। ହଁ, ହଁ, ହଁ। ᱱᱤᱭᱟᱹ ᱫᱚ ᱱᱮ ᱵᱟᱨᱮ, ᱥᱚᱨᱤ, ᱵᱟᱲᱮ ᱫᱟᱨᱩ᱾ ᱱᱤᱭᱟᱹ ᱫᱚ ᱵᱟᱲᱮ ᱫᱟᱨᱩ᱾ ᱱᱮ ᱱᱤᱭᱟᱹ ᱠᱚᱨᱮ ᱡᱚᱛᱚ ᱡᱤᱱᱤᱥ ᱯᱚᱛᱨᱚ ᱢᱩᱞᱤᱭᱟᱹ ᱠᱚ ᱛᱟᱞᱮᱭᱟ ᱠᱚ ᱫᱚᱦᱚ ᱛᱮᱫᱟ, ᱢᱟᱹᱰᱤ ᱠᱚ ᱩᱛᱩ ᱠᱚ, ᱩᱠᱩᱱ ᱠᱚ ᱠᱟᱠᱚ ᱡᱚᱢᱮᱭᱟ᱾ ᱢᱟᱱᱮ ᱟᱠᱚᱣᱟᱜ ᱱᱤᱡᱚᱨ ᱱᱤᱡᱚᱨᱟᱜ ᱠᱚ ᱟᱹᱜᱩ ᱛᱮᱫᱟ᱾ ᱱᱮᱨᱮ ᱫᱚ ᱫᱟᱜ ᱜᱟᱜᱽᱨᱟ ᱞᱤᱧ ᱫᱚᱦᱚ ᱠᱮᱫᱟ᱾ ᱦᱤᱱᱠᱩ ᱛᱟᱞᱮᱭᱟᱜ ᱢᱩᱞᱤᱭᱟ ᱠᱟᱹᱢᱤ ᱨᱮᱠᱚ ᱪᱷᱩᱴᱟᱹᱣ ᱟᱠᱟᱱᱟ ᱯᱩᱨᱟ᱾ ᱱᱮᱜᱼᱮ ᱱᱮᱠᱟ ᱞᱟᱴᱷᱟ ᱜᱮᱭᱟ, ᱵᱚᱨᱚ ᱜᱮ ᱴᱷᱚᱨᱚᱜ ᱛᱟᱱᱟ ᱥᱮᱱ ᱵᱟᱲᱟ᱾ ᱱᱤᱭᱟᱹ ᱫᱚ ᱵᱮᱜᱩᱱᱤᱭᱟᱹ ᱫᱟᱨᱩ ᱯᱮ ᱞᱮᱞ ᱫᱷᱟᱲᱤ ᱛᱟᱱ ᱜᱮᱭᱟ᱾ ᱱᱤᱭᱟᱹ ᱵᱮᱜᱩᱱᱤᱭᱟᱹ ᱫᱟᱨᱩ ᱢᱚᱭᱚᱜ ᱥᱟᱭᱟᱫ ᱛᱮ ᱛᱷᱚᱲᱮ ᱞᱮᱜᱤᱧ᱾ ᱱᱮᱜᱼᱮ ᱵᱮᱜᱩᱱᱤᱭᱟᱹ ᱥᱟᱠᱟᱢ ᱞᱤᱧ ᱛᱷᱚᱲᱮ ᱛᱮᱫᱟ, ᱢᱚᱭᱚᱜ ᱥᱟᱭᱟᱫ ᱛᱮᱞᱤᱧ ᱴᱷᱚᱸᱰᱚᱢ ᱛᱮᱫᱟ᱾ ᱤᱱᱟᱹ ᱫᱚ ᱦᱟᱱᱠᱩ ᱚᱠᱟ ᱠᱚ ᱞᱟᱜᱟᱱᱟ ᱢᱮᱱᱛᱮ ᱮᱱᱠᱟ ᱵᱟᱲᱟ ᱜᱮᱭᱟ ᱠᱚ ᱪᱤ ᱟᱞᱮ ᱟᱵᱟᱫᱤ ᱠᱚᱨᱮ᱾ ᱥᱩᱝᱜᱩᱛᱤ ᱠᱚ, ᱱᱤᱭᱟᱹ ᱫᱚ ᱵᱷᱩᱡᱟ ᱟᱨ ᱢᱩᱱᱜᱟ ᱟᱲᱟᱜ ᱴᱷᱮᱭᱚ ᱟᱨ ᱟᱲᱩ ᱯᱚᱴᱚᱞ ᱨᱮᱭᱟᱜ ᱩᱛᱩ᱾ ᱱᱮᱜ ᱞᱮ ᱡᱚᱢ ᱛᱟᱱᱟ᱾ ᱚᱱᱮ ᱱᱚᱢᱛᱟᱝ ᱞᱮ ᱦᱚᱦᱚ ᱠᱟᱠᱟᱱᱟ, ᱡᱚᱢ ᱵᱟᱲᱟ ᱛᱟᱱᱟᱞᱮ᱾ ᱢᱩᱞᱤᱭᱟᱹ ᱠᱚᱫᱚ ᱡᱚᱢ ᱵᱟᱲᱟ ᱠᱟᱛᱮ ᱠᱚ ᱱᱤᱨᱡᱟᱱᱟ᱾ ᱟᱹᱞᱤᱧ ᱫᱚ ᱱᱮᱜ ᱞᱤᱧ ᱡᱚᱢ ᱛᱟᱱᱟ ᱱᱟᱢᱛᱟᱝ᱾ ᱱᱤᱭᱟᱹ ᱫᱚ ᱫᱚᱠᱟᱱ ᱨᱮ ᱢᱟᱞᱯᱟ ᱞᱤᱧ ᱠᱤᱨᱤᱧ ᱞᱟᱜᱼᱟ᱾ ᱤᱱᱟᱹ ᱢᱟᱞᱯᱟ ᱢᱚᱭᱚᱜ ᱢᱚᱭᱚᱜ ᱞᱮ ᱦᱟᱹᱴᱤᱧ ᱛᱮᱫᱟ᱾ ᱢᱩᱞᱤᱭᱟᱹ ᱠᱚᱭᱚ ᱠᱚ ᱡᱚᱢ ᱪᱟᱵᱟ ᱠᱮᱫᱟ᱾ ᱟᱹᱞᱤᱧ ᱱᱟᱜ ᱱᱟᱢᱛᱟᱝ ᱟᱹᱞᱤᱧ ᱴᱟᱭᱤᱢ ᱱᱟᱢᱛᱟᱝ ᱡᱚᱢ ᱛᱟᱱᱟᱞᱤᱧ, ᱡᱚᱛᱚ ᱡᱚᱢ ᱦᱩᱭ ᱯᱚᱨᱮ᱾ ᱟᱵᱟ ᱛᱟᱹᱠᱤᱱ ᱫᱚ ᱦᱮᱢᱥᱟᱜ ᱨᱮᱠᱤᱱ ᱫᱩᱵ ᱟᱠᱟᱱᱟ, ᱟᱹᱠᱤᱱ ᱦᱚᱸᱠᱤᱱ ᱡᱚᱢ ᱛᱟᱱᱟ᱾ ᱱᱮᱜ ᱱᱟᱢᱛᱟᱝ ᱞᱤᱧ ᱡᱚᱢ ᱦᱩᱭ ᱠᱮᱫᱟ ᱥᱩᱝᱜᱩᱛᱤ ᱠᱚ᱾ ଡୁବା କଲିଙ୍ଗ୍ ଗାସାର୍ କେଦା, ହାବୁଙ୍ଗ୍ ଏନ୍ ଜାନାଲିଙ୍ଗ୍, ଦାଗ୍ କୟ ଲିଙ୍ଗ୍ ନୁ କେଦା, ନାମ୍‌ତାଙ୍ଗ୍ ଲିଙ୍ଗ୍ ମନେ ଜେଦା ବାଦି ସାଆ। ସୁଙ୍ଗୁତି କ, ଆପେ ମାନକଆଃ ବାଦି କାମି ଦ ଛାବା ଜାନା ଚି କାଗେ? ଚିମ୍‌ନାଙ୍ଗ୍ ପେ କାମି କେଦା? କମେଣ୍ଟ ବକ୍ସ ରେ ନିହାତି ଜଣାୟାପେ। ବାଦି କାମି କ ଛାବା ଜାଙ୍ଗ୍ ରେ ହୁଡି ଶାନ୍ତି ଠରଆ, ବାଦି କାମି କା ଛାବା ହାମି ନେକାଗେ କାମି ରେ ଲାଗା ଦରକାର। କାବୁ ଚାଷ୍ କେରେୟ ମାଡ଼ି ଉତୁ କ ଅକ ଲେକା ବୁ ଜମେୟା, ନାମେୟା ବୁ ଅକ ଲେକା। ଆଧା ଦ ତଳା କକ ତୁଦ୍ ବାଡ଼ା ତାନା, ଆଧା କଦ କ ରୱା ବାଡ଼ା ତାନା। ଆଲେୟାଃ ମିଷ୍ଟର ଦ ତଳା କ ଜୁଗା ବାଡ଼ା ଜାକଆଃ। ହେନ୍ସାଃ ରେ ମା ଦ ପାର୍ଚି ବାଡ଼ା ତାନା କିନ୍, ମୟ ବାରିଏ ତଳା ମେନା, ଇନା ତଳା କ କିନ୍ ଉଠା ବାଡ଼ା ତାନା, ହେନେ ନିୟା ତମ୍‌ଟା କତି ମାଗୱା ମେନ୍ତେ। ହାନି ହାନ୍ସାଃ ରେ ଆବା ଦ ଆକିନ୍ କାନା କ କିନ୍ ଚେକା ବାଡ଼ା ତାନା ତାରଆ। ଆଲିଙ୍ଗ୍ ଦ ନେ ନେକା ଭିଡିଓ କଲିଙ୍ଗ୍ ବାଇ ବାଡ଼ା ତାନା। ଆଲିଙ୍ଗ୍ କାମି ଲିଙ୍ଗ୍ ଆରମ୍ଭୟା ନାମ୍‌ତାଙ୍ଗ୍। ହୁଡିଙ୍ଗ୍ ଲେକାନ୍ ବ୍ଲଗ୍ ଟା ହୁଡି ଲିଙ୍ଗ୍ ବାଇ ନଅ ଜେଦା ତ, ଇନାତେ ହୁଡି ଥିଙ୍ଗୁ ବାଡ଼ା କାତେ ଭିଡିଓ କଲିଙ୍ଗ୍ ବାଇ ବାଡ଼ା ତାନା। ଓ ସାର୍। ରିମା ହାତରେ, ହାଁ? ରିମା ହାତରେ ପଠେଇଦେବା। ବାବୁ। ରିମା ହାତରେ ପଠେଇଦେବା। ଏବେ ଛିଡ଼ା ହେଲାକୁ ବର୍ଷାଟା ଆସିବ। ମୁଁ ଜାଣିଛି ବର୍ଷା କେତେବେଳେ ଉଠୁଛି ନା, ମୁଁ ଜାଣିଛି ନା। ପଳେଇବି। ଚାଲ। ବର୍ଷା ଆସିଲାଣି। ମଠା ମଠା ଧର। ହଁ, ଧରି। ସଙ୍ଗୁତି କ, ଆଲେୟାଃ ମୁଲିଆ କ କ ନିର୍ ଛାବା ଜାନା, ବାଦି ତାଲାରେ ଭିଡିଓ କଲିଙ୍ଗ୍ ବାଇ ଧାଡ଼ି ଜାନା, ଆଟୁ ପାଟୁ ଗେ କ ନିର୍ ଜାନା, ଗାମା ବରତେ। ଆର୍ ଆଲେୟାଃ ବାବୁ ହାନି ଜିନିଷ ପତ୍ର କ ଆଗୁ କାତେ ଟାମ୍ବାର ଟୁକାର ସେନ୍ତେ ଦାକିନ୍, ନାମ୍‌ତାଙ୍ଗ୍ ଆଲିଙ୍ଗ୍ ଲିଙ୍ଗ୍ ମନେ ଜେଦା ଅଡ଼ାଃ ଆସାଃ, ଆବା ତାକିନ୍ ହାନ୍‌କିନ୍ ହାଣ୍ଡେ ମାଡ଼ାଙ୍ଗ ରେ ମେନାଃ କିନା, କାକିନ୍ ଲେଲଅଃ ତାନା। ବାବା କେ ଆଡ଼େ ପଳେଇ ଗଲ, ସଫା ରାସ୍ତା ଦେଇକି ଯେ ଗଲନି। ତମେ ବାଜେ କଥା କହନି, କେତେ ଯେ ମିଳୁଛନ୍ତି ସେଇଗା, ମତେ ଖାଲି ଡର ଲାଗୁଛି। କିଛି ଲାଭ ହେଲାନି ବାନ୍ଧିକି। ଗୁଟେ ନିଶ୍ୱାସରେ ବାନ୍ଧିବ ମା କହିଲେ, ହେଁ? ମୁଁ ବାନ୍ଧି ଦେଲା ପରେ ବି ମତେ ଦି ତିନିଟା ଗୁଡ଼େଇଲେ। ନାମ୍‌ତାଙ୍ଗ୍ ଅଡ଼ାଃ ସାଃ ମନେ ଜେଦାଲେ ବାଦି ତେୟାଃ ଗାମାଅ ରାକାବ୍ ତେଦାଃ। ମୁଲିଆ କ ତାଲେୟାଃ ହାନ୍‌ସାଃ ତାୟମ୍ ସାଃ ହରାତ୍ ସାଃ ତେକ ନିର୍ ଜାନା। ଆଲେ ନେ ନେ ସାଃ ତେଲେ ସେନଃ ତାନା। ହାନ୍‌ସାଃ ରେ ଗାଡ଼ି କଲେ ଦୋ ତେଦା ସାଇକଲ କ। ଚାବିକାଠିଟା? ଚାବିକାଠିଟା ବ୍ୟାଗ୍ ଭିତରେ ଅଛି। ନିୟା ଦ ତାଲେୟାଃ ଢମା, ନିୟା ଢମା ଚେତାନ ରେ ଦୁବ୍ କାତେ ତଳା ଲିଙ୍ଗ୍ ଉଠା କେନା, ମାନେ ତଳା ଲିଙ୍ଗ୍ ତୁବ୍ କେନା। ତଳା ଲେ ତୁବ୍ କେଦା, ରୱା କେଦାଲେ। ତିସିଙ୍ଗ୍ ଅଡ ହୁଡି ତାଇ ଜାନ୍ ଗେୟା କାମି, କାଲେ ଛାବା ଧାଡ଼ି ଜାନା। ᱜᱟᱯᱟ ᱦᱟᱲᱮ ᱞᱮ ᱪᱷᱟᱵᱟᱭᱟ᱾ ᱚᱲᱮᱡ ᱦᱚᱭᱚ ᱡᱮᱫᱟ᱾ ᱟᱹᱞᱤᱧ ᱜᱮ ᱵᱟ ᱛᱷᱚᱸᱰᱟ ᱱᱟᱢ ᱛᱟᱹᱞᱤᱧᱟ ᱦᱚᱞᱟ ᱨᱮᱜᱮ᱾ ᱱᱤᱭᱟᱹ ᱛᱟᱞᱮᱭᱟᱜ ᱵᱟᱫᱤ ᱠᱚ᱾ ᱟᱨ ᱚᱠᱚᱨᱮ ᱢᱩᱞᱤᱭᱟᱹ ᱠᱚ ᱠᱚ ᱨᱚᱦᱟ ᱠᱮᱱᱟ ᱠᱚ, ᱛᱩᱫ ᱠᱮᱱᱟ ᱠᱚ, ᱤᱱᱟᱹ ᱠᱟᱢᱮ ᱛᱟᱞᱮᱭᱟᱜ ᱵᱟᱫᱤ᱾ ᱵᱟᱨᱭᱟ ᱜᱮ ᱵᱟᱫᱟ ᱵᱟᱫᱤ ᱠᱤᱱ, ᱥᱚᱲᱚ ᱠᱤᱱ, ᱫᱩᱭ ᱢᱟᱲ᱾ ᱱᱮᱭᱟᱜ ᱱᱮᱨᱮ ᱪᱚᱯᱚᱞ ᱞᱤᱧ ᱵᱟᱜᱮ ᱛᱩᱠᱟ ᱞᱟᱜᱼᱟ᱾ ᱱᱟᱜᱼᱮ ᱪᱚᱯᱚᱞ ᱞᱤᱧ ᱛᱩᱥᱤᱭᱮᱱ ᱡᱟᱱᱟ᱾ ᱱᱟᱢᱛᱟᱝ ᱥᱤᱫᱷᱟ ᱚᱲᱟᱜ᱾ ᱱᱟᱢᱛᱟᱝ ᱯᱩᱨᱟᱹ ᱦᱟᱲᱟᱢ ᱵᱩᱰᱷᱤ ᱞᱮᱠᱟ ᱴᱷᱤᱠ ᱜᱮᱞᱤᱧ ᱞᱮᱞᱚᱜ ᱛᱟᱱᱟ᱾ ᱯᱩᱛᱟᱢ ᱪᱮᱬᱮ ᱞᱮᱠᱟᱞᱤᱧ ᱡᱩᱲᱤ ᱱᱚᱜᱟ ᱠᱟᱱᱟ᱾ ᱦᱟᱲᱟᱢ ᱵᱩᱰᱷᱤ ᱞᱤᱧ ᱢᱚᱱᱮ ᱞᱟᱜᱼᱟ ᱠᱟᱹᱢᱤ ᱱᱮᱜ ᱱᱮᱠᱟ᱾ ᱥᱩᱝᱜᱩᱛᱤ ᱠᱚ, ᱟᱧᱟᱜ ᱵᱷᱤᱰᱤᱭᱳ ᱠᱚ ᱠᱟᱯᱮ ᱞᱮᱞ ᱡᱮᱫᱟ ᱪᱮᱠᱟᱱᱟᱜᱼᱟ? ᱟᱧᱟᱜ ᱵᱷᱤᱰᱤᱭᱳ ᱠᱚ ᱞᱮᱞᱮᱯᱮ, ᱦᱩᱰᱤ ᱥᱟᱯᱳᱨᱴ ᱱᱚᱜᱤᱧ ᱯᱮ ᱥᱩᱝᱜᱩᱛᱤ ᱠᱚ᱾ ᱟᱯᱮ ᱢᱟᱱ ᱠᱚ ᱛᱟᱜ ᱨᱮᱜᱮ ᱪᱟᱵᱤ ᱠᱟᱴᱷᱤ᱾ ᱥᱟᱯᱳᱨᱴ ᱵᱟᱲᱟ ᱞᱤᱧ ᱯᱮ ᱥᱩᱝᱜᱩᱛᱤ ᱠᱚ᱾ ᱱᱮᱜᱼᱮ ᱱᱮᱠᱟ ᱵᱟᱫᱤ ᱠᱚᱞᱮ ᱠᱟᱹᱢᱤ ᱛᱟᱱ ᱨᱮ ᱵᱷᱤᱰᱤᱭᱳ ᱠᱚᱞᱮ ᱵᱟᱭ ᱵᱟᱲᱟ ᱡᱮᱫᱟ᱾ ᱱᱮᱜᱼᱮ ᱛᱟᱹᱞᱤᱧᱟᱜ ᱜᱟᱹᱰᱤ ᱞᱤᱧ ᱯᱟᱨᱠ ᱞᱟᱜ ᱱᱮᱨᱮ᱾ ᱟᱹᱞᱤᱧᱟᱜ ᱢᱚᱦᱮᱱᱫᱨᱟ ᱛᱷᱟᱨ ᱜᱟᱹᱰᱤ᱾ ᱱᱟᱜᱼᱮ ᱥᱩᱝᱜᱩᱛᱤ ᱠᱚ ᱛᱟᱢᱠᱩ ᱠᱚᱞᱤᱧ ᱛᱷᱚᱲᱮ ᱞᱟᱜᱼᱟ᱾ ᱜᱚᱱᱴᱷᱮ ᱴᱟᱞᱤᱧ ᱚᱪᱚᱜ ᱞᱮ ᱜᱮᱭᱟ᱾ ᱵᱟᱫᱤ ᱠᱚᱨᱮ ᱴᱟᱭᱤᱢ ᱯᱟᱥ ᱵᱟᱲᱟ ᱞᱟᱜᱼᱟ ᱞᱤᱧ᱾ ᱛᱟᱢᱠᱩ ᱡᱚᱢ ᱡᱚᱢ ᱠᱟᱹᱢᱤ ᱵᱟᱲᱟ ᱠᱮᱱᱟᱞᱤᱧ᱾ ᱦᱩᱰᱤᱡ ᱞᱮᱠᱟ ᱥᱟᱨᱮᱡ ᱱᱚᱜᱟ ᱠᱟᱱᱟ᱾ ᱚᱠᱚᱭ ᱠᱚᱯᱮ ᱡᱚᱢᱮ ᱨᱮᱫᱚ ᱱᱮᱜᱼᱮ ᱛᱟᱢᱠᱩ᱾ ᱱᱤᱭᱟᱹ ᱫᱚ ᱱᱮᱨᱮ ᱜᱮᱞᱤᱧ ᱵᱟᱜᱮ ᱛᱩᱠᱟᱭᱟ, ᱠᱟᱨᱟ ᱦᱮᱱᱥᱟ ᱚᱰᱚᱜ ᱠᱟᱞᱤᱧ ᱤᱫᱤᱭᱟ᱾ ᱠᱟᱨᱟ ᱦᱮᱱᱥᱟ ᱛᱮ ᱚᱰᱚᱜ ᱛᱟᱢᱠᱩ ᱠᱚ ᱥᱮᱱᱚᱜ ᱡᱟᱨᱠᱟ ᱵᱮᱥ᱾ ᱵᱮᱜᱩᱱᱤᱭᱟᱹ ᱥᱟᱠᱟᱢ ᱠᱚᱞᱤᱧ ᱛᱷᱚᱲᱮ ᱞᱟᱜᱼᱟ, ᱦᱟᱯᱟᱛ ᱠᱚᱠᱚ ᱡᱩᱢᱟᱝ ᱞᱤᱧᱟ ᱢᱮᱱᱛᱮ ᱠᱷᱩᱫᱟ ᱵᱟᱲᱟ ᱞᱮ ᱞᱤᱧᱟ ᱠᱚ ᱢᱚᱭᱚᱜ ᱵᱟᱨᱤᱭᱟ᱾ ᱛᱚᱛᱷᱟᱯᱤ ᱢᱚᱭᱚᱜ ᱞᱟᱜᱟ ᱞᱮᱱᱟ, ᱠᱚᱴᱟ ᱚᱪᱚᱜ ᱠᱤᱧ᱾ ᱥᱩᱝᱜᱩᱛᱤ ᱠᱚ ᱦᱟᱯᱟᱛ ᱠᱚᱠᱚ ᱡᱩᱢᱟᱝ ᱵᱟᱲᱟ ᱠᱮᱞᱤᱧᱟ ᱨᱮᱭᱚ ᱵᱷᱤᱰᱤᱭᱳ ᱞᱤᱧ ᱵᱟᱭᱡᱟᱫ ᱜᱮᱭᱟ᱾ ᱛᱚᱵᱮ ᱦᱟᱯᱟᱛ ᱞᱟᱜᱟ ᱨᱮᱭᱟᱜ ᱢᱚᱭᱚᱜ ᱞᱟᱭᱤᱠ, ᱢᱚᱭᱚᱜ ᱠᱚᱢᱮᱱᱴ, ᱢᱚᱭᱚᱜ ᱥᱮᱭᱟᱨ, ᱢᱚᱭᱚᱜ ᱥᱟᱵᱥᱠᱨᱟᱭᱤᱵ ᱱᱤᱦᱟᱹᱛᱤ ᱦᱩᱭᱩᱜ ᱠᱟ᱾ ᱟᱨ ᱢᱚᱭᱚᱜ ᱫᱚ ᱠᱟᱜᱮ ᱥᱚᱠᱛᱚ ᱛᱟᱱ ᱮᱢᱟᱜᱤᱧ ᱯᱮ, like, comment, share ᱚᱰᱚᱜ ᱥᱟᱵᱥᱠᱨᱟᱭᱤᱵ᱾ ᱥᱩᱝᱜᱩᱛᱤ ᱠᱚ ᱥᱟᱯᱳᱨᱴ ᱜᱤᱧ ᱯᱮ᱾ ᱠᱤᱱ ᱟᱵᱟ ᱛᱟᱹᱠᱤᱱ ᱠᱤᱱ ᱥᱮᱱᱚᱜ ᱛᱟᱱᱟ ᱯᱚᱞᱥᱚᱨ 220 ᱜᱟᱹᱰᱤ ᱛᱮ᱾ ᱞᱮᱞ ᱫᱷᱟᱲᱤ ᱛᱟᱱ ᱜᱮᱭᱟ ᱯᱮ ᱥᱩᱝᱜᱩᱛᱤ ᱠᱚ ᱛᱟᱧᱟ᱾ ᱠᱩᱞᱟᱢ ᱜᱟᱜᱟᱨᱟ ᱠᱚ ᱤᱫᱤ ᱠᱟᱛᱮ ᱠᱤᱱ ᱥᱮᱱᱚᱜ ᱡᱟᱱᱟ ᱟᱹᱠᱤᱱᱟᱜ ᱯᱚᱞᱥᱚᱨ 220 ᱜᱟᱹᱰᱤ ᱛᱮ᱾ ᱛᱚᱵᱮ ᱥᱩᱝᱜᱩᱛᱤ ᱠᱚ, ᱚᱠᱟ ᱞᱮᱠᱟ ᱢᱮᱱᱟᱜ ᱯᱮᱭᱟ? ᱛᱟᱯᱮᱭᱟᱜ ᱵᱟᱫᱤ ᱠᱟᱹᱢᱤ ᱠᱚ ᱪᱷᱟᱵᱟ ᱡᱟᱱᱟ ᱪᱤᱠᱟ ᱟᱜᱮ? ᱪᱤᱢᱱᱟᱝ ᱪᱤᱢᱱᱟᱝ ᱯᱮ ᱪᱷᱟᱵᱟ ᱠᱮᱫᱟ ᱪᱤ ᱟᱹᱣᱨᱤ ᱜᱮ? ᱟᱞᱮ ᱵᱟ ᱱᱮᱜᱼᱮ ᱱᱮᱠᱟ ᱛᱤᱥᱤᱝ ᱠᱟᱹᱢᱤ ᱠᱮᱫᱟᱞᱮ ᱫᱚ, ᱚᱰᱚᱜ ᱦᱩᱰᱤᱡ ᱛᱟᱭ ᱡᱟᱱ ᱜᱮᱭᱟ᱾ ᱜᱟᱯᱟ ᱦᱟᱲᱮ ᱞᱮ ᱪᱷᱟᱵᱟᱭᱟ᱾ ᱛᱷᱚᱱᱰᱟ ᱛᱟᱱᱟᱞᱮ, ᱦᱟᱥᱩ ᱠᱚᱭᱚ, ᱦᱟᱥᱩ ᱵᱟᱲᱟ ᱛᱟᱱᱟᱞᱮ ᱦᱩᱰᱤᱡ ᱦᱩᱰᱤᱡ᱾ ᱛᱚᱛᱷᱟᱯᱤ ᱱᱮᱜᱼᱮ ᱠᱟᱹᱢᱤ ᱠᱚ ᱥᱟᱱᱛᱮ ᱫᱟᱜᱼᱟ᱾ ᱱᱤᱠᱩ ᱛᱟᱞᱮᱭᱟᱜ ᱢᱩᱞᱤᱭᱟᱹ ᱠᱚ ᱠᱚ ᱥᱮᱱᱛᱮᱫᱟ, ᱥᱮᱴᱮᱨ ᱠᱮᱠᱚᱣᱟᱞᱤᱧ᱾ ᱥᱩᱝᱜᱩᱛᱤ ᱠᱚ, ᱱᱮᱜ ᱱᱟᱢᱛᱟᱝ ᱚᱲᱟᱜ ᱞᱤᱧ ᱥᱮᱴᱮᱨ ᱠᱮᱫᱟ, ᱵᱟᱫᱤ ᱛᱮᱭᱟᱜ ᱦᱤᱡ ᱡᱟᱱᱟᱞᱤᱧ᱾ ᱟᱨ ᱛᱤᱥᱤᱝ ᱨᱮ ᱟᱹᱞᱤᱧᱟᱜ ᱵᱷᱤᱰᱤᱭᱳ ᱴᱟ ᱚᱠᱟ ᱞᱮᱠᱟ ᱯᱮ ᱴᱷᱚᱨ ᱠᱮᱫᱟ, ᱱᱤᱦᱟᱹᱛᱤ ᱠᱚᱢᱮᱱᱴ ᱨᱮ ᱡᱚᱱᱟᱭᱟᱯᱮ᱾ ᱟᱨ ᱥᱚᱱᱫᱷᱤᱭᱟ ᱡᱟᱱᱟᱜᱼᱟ, ᱱᱟᱢᱛᱟᱝ ᱢᱟᱰᱤ ᱩᱛᱩ ᱠᱚ ᱛᱤᱠᱤᱭᱟ᱾ ᱢᱟᱲᱟᱝ ᱟᱯᱲᱟ ᱡᱷᱟᱯᱲᱟ ᱠᱟᱛᱮ, ᱨᱮᱭᱟᱲᱮᱱ ᱠᱟᱛᱮ, ᱛᱟᱯᱚᱨᱮ ᱫᱮᱠᱤ ᱡᱟᱦᱟᱸ ᱠᱟᱹᱢᱤ ᱢᱮᱱᱟᱜᱼᱟ, ᱠᱟᱹᱢᱤ ᱟᱨᱟᱢᱵᱷᱚᱭᱟᱞᱤᱧ᱾ ᱢᱟᱰᱤ ᱩᱛᱩ ᱠᱚ ᱟᱨ ᱡᱚᱢ ᱧᱩ ᱜᱤᱛᱤᱡ ᱞᱟᱜᱟ ᱜᱮ ᱴᱷᱚᱨᱚᱜ ᱛᱟᱱᱟ᱾ ᱟᱨ ᱛᱚᱵᱮ ᱥᱩᱝᱜᱩᱛᱤ ᱠᱚ, like, comment, share ᱟᱨ ᱪᱮᱱᱮᱞ ᱴᱟ ᱱᱤᱦᱟᱹᱛᱤ ᱥᱟᱵᱥᱠᱨᱟᱭᱤᱵ ᱭᱟᱯᱮ᱾ ᱛᱚᱵᱮ ᱫᱚᱦᱚ ᱡᱮᱫᱟᱞᱤᱧ᱾ ᱵᱟᱭ ᱵᱟᱭ᱾